ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴˍ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓰ ꓕꓲ ꓠꓬꓲ ꓕꓲ ꓠꓬꓲ ꓡꓱꓸꓼ ꓚ ꓟꓹ ꓔꓬ ꓟ ꓥ ꓡꓳ꓿ ꓮꓽ ꓙꓵ ꓢꓲ ꓔꓯ ꓧꓪꓸ ꓧꓪ ꓠꓬꓲꓸ ꓠꓬꓲ 11 ꓦ ꓟ 7 ꓠꓬꓲꓸ 2025 ꓘꓳꓼ ꓠꓽ ꓥꓪꓽ ꓠꓬꓲ ꓗꓪ ꓣꓳ ꓐꓴ ꓠ ꓡꓳꓸ ꓪ ꓠ ꓟ ꓓ-ꓪꓵ ꓠꓬ ꓢꓲꓽ ꓫꓬ ꓕꓳ ꓶ ꓔꓱꓹ ꓕ ꓟ ꓚꓱꓹ ꓧꓪꓽ ꓗꓳꓸ ꓓꓵ ꓐꓱ ꓶ ꓔꓬ ꓢ ꓠꓹ ꓟ ꓚꓱꓹˍ ꓐꓰ ꓮꓸ ꓠꓬꓲ ꓟ ꓔꓯ ꓒꓳꓹ ꓟꓸ ꓖꓶˍ ꓟ ꓚꓱꓹ ꓟꓴꓽ ꓖꓪ ꓡꓯꓼ ꓫꓴ ꓐꓴ ꓔꓯ ꓣꓳ ꓐꓴ ꓠ ꓡꓳꓸ ꓪ ꓓꓴ ꓥꓳ꓿ ꓓ-ꓪꓵ ꓠꓬ ꓠꓬꓲꓸ ꓠꓬꓲ ꓪꓴꓸ ꓠꓹ ꓟ ꓢꓲꓽ ꓫꓬ ꓕꓳ ꓶ ꓞꓲ ꓔꓯ ꓙꓽ ꓢꓲ ꓔ ꓮꓸ ꓠ ꓗꓪ ꓐꓰ ꓟꓴ ꓩꓴ ꓡ ꓥꓳ꓿ ꓬꓰ-ꓢꓴ ꓙꓲ-ꓢꓴ ꓠꓲꓹ ꓗꓪ ꓠꓬꓲ ꓠꓹ ꓟ ꓮꓽ ꓐꓽ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ ꓐꓰ ꓐꓯ ꓩꓴ ꓡ ꓥꓳ꓿ ꓠꓬꓲꓸ ꓠꓬꓲ ꓣꓳ ꓑ ꓙꓽ ꓪ ꓟ ꓢꓲꓽ ꓫꓬ ꓕꓳ ꓶ ꓠꓬ ꓡꓴꓽ-ꓘꓹ ꓕꓳ ꓶ 16 ꓕꓱ 1 ꓞꓲ ꓗꓪ ꓐꓰ 2 ꓞꓲ ꓗꓪ ꓛꓲ ꓥ ꓡꓳ꓿ ꓬꓰ-ꓢꓴ ꓠꓬ ꓬꓲ ꓛꓳꓽ ꓐꓰ ꓐꓴ ꓔꓯ ꓕꓱ ꓡꓱ ꓐꓯ ꓢꓰꓽˍ ꓡꓳ꓿ ꓞꓳ ꓐꓳ ꓕꓲ ꓣꓳ ꓠꓬ ꓦꓲ ꓙꓵꓽ ꓢꓴ ꓕꓲ ꓣꓳ ꓙꓳˍ ꓡꓳ꓿ ꓖꓳ ꓡꓱ ꓢꓲ ꓬꓲ ꓠꓬ ꓬꓲ ꓢꓲꓽ ꓒ ꓖꓴ ꓙꓴ ꓮꓽ ꓔꓳ ꓒꓬꓹ ꓔꓬ ꓡꓳ ꓐꓰ ꓬꓲ ꓔꓯ ꓓꓰꓽ ꓢꓴ ꓙꓳˍ ꓡꓳ꓿ ꓖꓳ ꓡꓱ ꓠꓬꓲ ꓬꓲ ꓢꓲꓽ ꓒ ꓡꓰ ꓬꓲ ꓔꓯ ꓘꓴ ꓔꓯꓹ ꓡ ꓢꓲ ꓠꓴ ꓔꓯ ꓟꓳꓸ ꓥꓪ ꓑ ꓙꓽˍ ꓟ ꓕꓱ ꓟ ꓮ ꓡꓲ ꓥ ꓠꓴ ꓡꓰ ꓙꓵꓽ ꓔꓬ ꓟ ꓶꓻ ꓡꓰ ꓢꓪꓽ ꓟꓸ ꓖꓶ ꓡꓯ꓿ ꓕꓱ ꓡꓱ ꓗꓳꓸ ꓑꓳꓸ ꓠꓴ ꓠꓽ ꓦꓲ ꓙꓵꓽ ꓢꓴ ꓬꓰ ꓟꓽ ꓓ ꓐꓯ ꓖꓶˍ ꓡꓳ꓿ ꓦꓲ ꓙꓵꓽ ꓢꓴ ꓠꓬ ꓬꓲ ꓠꓲꓹ ꓟ ꓗꓪ ꓥꓪ ꓢꓲꓽ ꓒ ꓡꓰ ꓥꓪ ꓔꓯ ꓦꓲ ꓙꓵꓽ ꓢꓴ ꓟꓽ ꓬꓰ ꓝꓲ ꓡ ꓠꓬ ꓥꓪ ꓮ ꓡꓲ ꓬꓰ ꓓꓴ ꓦ ꓟꓲ ꓗꓪˍ ꓟꓲ ꓢꓯꓼ ꓟꓽ ꓙꓳ ꓜꓽ ꓓꓰꓽˍ ꓟꓲ ꓫꓸ ꓔꓳ ꓥꓪ ꓔꓯ ꓦꓲ ꓙꓵꓽˍ ꓟ ꓟꓬꓱꓽ ꓕꓱ ꓟ ꓠꓽ ꓡꓰ ꓝꓲ ꓕꓯ ꓢꓴ ꓡꓰ ꓬꓲ ꓪꓽ ꓦꓲ ꓗꓪ ꓥꓪ ꓔꓯ ꓘꓴ ꓣꓳ ꓡ ꓠꓹ ꓟ ꓥꓪ ꓮ ꓡꓲ ꓬꓰ ꓠꓯꓹ ꓟ ꓥꓪ ꓢꓷꓸ ꓡꓰꓳ ꓐꓰ ꓓꓴꓽ ꓙꓽˍ ꓡꓳ꓿ ꓖꓳ ꓡꓱ ꓠꓬꓲ ꓬꓲ ꓢꓲꓽ ꓒ ꓔꓯ ꓶꓻ ꓡꓰ ꓐꓴ ꓞꓹ ꓢꓴ ꓕꓲ ꓣꓳ ꓗꓸ ꓠꓯꓸ ꓕꓲ ꓣꓳ ꓔꓯ ꓘꓴ ꓔꓯꓹ ꓡ ꓢꓲ ꓬꓲ ꓪꓴꓸ ꓕꓲ ꓣꓳ ꓔꓯ ꓠꓴ ꓠꓬ ꓥꓪ ꓢꓲꓽ ꓒ ꓔꓯ ꓮ ꓟꓬ ꓐꓴ ꓞꓹ ꓡ ꓐꓰ ꓠꓽ ꓠꓬꓲˍ ꓡꓳ꓿ ꓬꓲ ꓡꓰ ꓮꓽ ꓛꓬ ꓢꓷ ꓕꓲ ꓦ ꓬꓲ ꓪꓴ ꓐꓴˍ ꓡꓳ ꓐꓰ ꓒꓳꓹ ꓖꓶˍ ꓡꓳ꓿ ꓖꓳ ꓕꓯ ꓦꓲ ꓙꓵꓽ ꓢꓴ ꓡꓰ ꓬꓲ ꓔꓯ ꓠꓴ ꓶꓻ ꓡꓰ ꓕꓳ ꓶ ꓮꓸ ꓟꓲ ꓣꓴ ꓢꓲ 50 ꓬꓲ ꓪꓴ ꓐꓰ ꓐꓳ ꓐꓯˍ ꓡꓳ꓿ ꓝꓮꓲ ꓕꓲ ꓣꓳ ꓔꓯ ꓠꓴ ꓮ ꓟꓬ ꓛꓲ ꓐꓴˍ ꓡ ꓐꓰ ꓠꓽ ꓠꓬꓲˍ ꓡꓳ꓿ ꓫꓪ ꓕꓲ ꓦ ꓙꓳ ꓐꓴˍ ꓡꓳ ꓐꓰ ꓒꓳꓹ ꓖꓶˍ ꓡꓳ꓿ ꓦꓲ ꓙꓵꓽ ꓢꓴ ꓡꓰ ꓠꓴ ꓶꓻ ꓡꓰ ꓕꓳ ꓶ ꓣꓴ ꓢꓲ 80 ꓙꓳ ꓐꓰ ꓐꓳ ꓐꓯ ꓖꓶˍ ꓡꓳ꓿ ꓟꓽ ꓔꓱꓹˍ ꓟ ꓦꓲ ꓙꓵꓽ ꓢꓴ ꓔꓯ ꓬꓲ ꓢꓲꓽ ꓒ ꓡꓰ ꓠꓴ ꓠꓬ ꓚꓳꓽ ꓣꓴ ꓙꓳ ꓙꓳˍ ꓡꓰ ꓬꓰ ꓗꓴꓸ ꓐꓷˍ ꓐꓯˍ ꓡꓳ꓿ ꓮ ꓡꓲꓳ ꓐꓯ ꓠꓬ ꓟꓲ ꓠꓯ ꓤ ꓠꓱ ꓐꓴ ꓠꓽ ꓠꓬꓲ ꓟꓳꓻ ꓓꓴ ꓤ ꓠꓱ ꓐꓴ ꓢꓶꓸ ꓟꓽ ꓞꓲ ꓚꓳꓽ ꓣꓴ ꓣꓱꓽ ꓗꓪ ꓡꓳ꓿ ꓮ ꓟꓶ ꓵ ꓗ ꓟ ꓠꓬ ꓪꓴ-ꓢ ꓬꓲ ꓢꓲ ꓫꓬ ꓕꓳ ꓗꓪ ꓐꓰ ꓥ ꓡꓳ꓿ ꓕꓱ ꓕꓲ ꓑꓹ ꓗꓪ ꓠꓬ ꓧꓪꓽ ꓗꓳ ꓓꓱꓽ ꓐꓱ ꓶ ꓔꓬ ꓢ ꓠꓹ ꓟ ꓚꓱꓹ ꓔꓯ ꓢꓲ-ꓢꓲ-ꓡꓲ-ꓬ ꓖꓴ ꓢꓲ ꓟꓲ ꓗꓪ ꓐꓰ ꓚ ꓟꓸ ꓖꓶ ꓡ ꓥꓳ꓿ ꓠꓲꓹ ꓠꓵˍ ꓟ ꓬꓲꓼ ꓤ ꓠꓬꓲ ꓤ ꓐꓴ꓾ ꓬꓲꓼ ꓙ ꓟꓶ ꓞꓶꓻ ꓔꓶ ꓔꓯ ꓠꓬ ꓮꓽ ꓟ ꓟꓲ ꓜꓽ ꓠꓬꓲˍ ꓡꓳ ꓐꓰ ꓓꓵꓽ ꓙꓽˍ ꓡꓳ꓿ ꓖꓳ ꓡꓱ ꓥ ꓟꓲ ꓬꓲꓼ ꓙ ꓟꓶ ꓞꓶꓻ ꓔꓶ ꓔꓯ ꓜꓽ ꓧꓳ ꓢꓴ ꓙꓳˍ ꓟ ꓡꓰ ꓐꓰ ꓜꓽ ꓟꓽ ꓧꓳ ꓢꓴ ꓟꓽ ꓠꓱ ꓢꓴ ꓐꓴˍ ꓟꓲ ꓙꓳˍ ꓥꓳ꓿ ꓕꓱ ꓟ ꓠꓬ ꓧꓪꓽ ꓖꓳ ꓓꓱ ꓔꓬ ꓢ ꓓꓴ ꓐꓱ ꓶ ꓕꓲ ꓛꓱꓽ ꓕꓲ ꓒꓳꓹ ꓗꓪ ꓐꓰ ꓡꓳꓸ ꓠꓬꓲ ꓛꓳꓽ ꓠꓬꓲˍ ꓥ ꓟꓲ ꓮꓽ ꓘꓶꓻ ꓣꓱꓽ ꓛꓰ ꓙꓳˍ ꓟ ꓜꓽ ꓓꓴ ꓕꓲ ꓫꓵꓽ ꓥꓳ꓿ ꓮꓸ ꓫꓵ ꓪꓴꓸ ꓠꓬꓲ ꓥ ꓡ ꓐꓯ ꓟ ꓔꓯ ꓢꓷꓸ ꓠꓲꓹ ꓫꓵˍ ꓠꓬ ꓪꓲ-ꓓꓲ-ꓳ ꓕꓱ ꓟ ꓔꓯ ꓡꓳꓹ ꓬꓰ ꓗꓪ ꓛꓲ ꓠꓻ ꓡꓳꓸ ꓖꓶ ꓡꓯ ꓐꓰ ꓐꓯ ꓖꓶ ꓠꓲꓹ ꓫꓵˍ ꓡꓳ꓿ ꓠꓻ ꓓꓽ ꓟ ꓔꓯ ꓟꓲ ꓓꓻ ꓡꓰ ꓝꓲˍ ꓟ ꓪꓴꓸ ꓠꓬꓲ ꓜꓲ ꓓꓴ ꓟꓬꓽˍ ꓟ ꓬꓲꓻ ꓙ ꓟꓶ ꓞꓶꓻ ꓔꓶ ꓜꓲ ꓖꓴ ꓙꓳˍ ꓟ ꓠꓻ ꓑ ꓕꓲ ꓠꓬ ꓬꓲꓻ ꓙ ꓟꓶ ꓞꓶꓻ ꓔꓶ ꓗꓪ ꓗꓯ-ꓢꓲ-ꓬꓴ ꓢꓯꓼ ꓮꓽ ꓟꓬꓹ ꓙꓳˍ ꓟ ꓪꓴꓸ ꓠꓬꓲ ꓪꓳꓻ ꓔꓳꓸ ꓐꓰ ꓢꓲꓽ ꓞꓲ ꓐꓴ ꓔꓯ ꓕꓶꓻ ꓡꓰ ꓝꓲ ꓢꓯꓼ ꓙꓳ ꓪꓽ ꓠꓬꓲ ꓡꓰ ꓝꓲˍ ꓟ ꓡꓰ ꓟꓽ ꓞꓲ ꓟꓬꓽ ꓠꓬꓲ ꓠꓬ ꓞꓲ ꓟꓳꓻ ꓡ ꓕꓯ ꓒꓱꓼ ꓡ ꓗꓴˍ ꓟ ꓪꓳꓻ ꓔꓳꓸ ꓪꓴꓽ ꓡ ꓟ ꓪꓳꓻ ꓔꓳꓸ ꓘꓳꓹ ꓡꓰ ꓢ ꓟ ꓠꓻ ꓔꓯ ꓗꓽ ꓕ ꓐ ꓡ ꓟ ꓥ ꓡꓳ꓿ ꓠꓽ ꓑ ꓠꓬꓲ ꓤ ꓟꓶ ꓤ ꓐꓴ ꓠꓬ ꓤ ꓑꓸ ꓤ ꓐꓴ ꓕꓯꓽ ꓢꓲ ꓬꓲꓻ ꓙ ꓟꓶ ꓞꓶꓻ ꓔꓶ ꓔꓯ ꓟꓬꓽ ꓠꓬꓲ ꓚ ꓖꓶ ꓠ ꓗꓹ ꓡꓳ꓿ ꓮꓸ ꓫꓵ ꓪꓴꓸ ꓠꓬꓲ ꓥ ꓡ ꓐꓯ ꓠꓬ ꓬꓲꓻ ꓙ ꓟꓶ ꓞꓶꓻ ꓔꓶ ꓗꓪ ꓙꓳˍ ꓟ ꓢꓯꓼ ꓕꓲ ꓙꓰ ꓠꓬ ꓤ ꓟꓶ ꓤ ꓮꓸ ꓙꓵ ꓗꓷ ꓢ ꓠꓽ ꓒꓱꓼ ꓡ ꓟ ꓔꓯ ꓠꓲꓸ ꓡꓰ ꓝꓲ ꓐ ꓡ ꓟ ꓪꓴꓸ ꓠꓬꓲ ꓥ ꓡꓳ꓿ ꓠꓽ ꓑ ꓢ ꓠꓬ ꓪꓴꓸ ꓓꓵ ꓗꓪ ꓠꓻ ꓓꓴ ꓓꓴ ꓡꓰ ꓟ ꓐꓰ ꓮꓸ ꓫꓵ ꓔꓯ ꓟꓲ ꓮꓽ ꓘꓶꓸ ꓝꓲꓸ ꓟꓶ ꓟꓽ ꓘꓴ ꓟ ꓝꓲ ꓢꓰꓽ ꓟꓽ ꓧ ꓟ ꓔꓳꓹ ꓜꓳꓽ ꓔꓬ ꓢꓴ ꓐꓴˍ ꓟꓲ ꓬꓲꓻ ꓙ ꓟꓶ ꓞꓶꓻ ꓔꓶ ꓒꓬꓽ ꓔꓯ ꓚ ꓖꓶ ꓠꓯꓹ ꓟ ꓥ ꓡꓳ꓿ ꓬꓲꓻ ꓙ ꓟꓶ ꓞꓶꓻ ꓔꓶ ꓗꓪ ꓮꓯ-ꓢ-ꓟ ꓐꓯ ꓟ ꓪꓴꓸ ꓠꓶꓸ ꓠꓬ ꓟꓬꓱꓽ ꓟꓽ ꓬꓰ ꓟ ꓑꓶꓸ ꓓꓴ ꓮꓸ ꓫꓵ ꓔꓯ ꓟꓲ ꓝꓲꓸ ꓔ ꓟꓽ ꓘꓴ ꓟ ꓫꓸ ꓕꓱ ꓟꓽ ꓐ ꓡ ꓟ ꓠꓻ ꓔꓯ ꓓꓻ ꓡꓰ ꓠꓽ ꓬꓲꓻ ꓖꓶ ꓐ ꓡ ꓟ ꓡꓰ ꓟꓽ ꓞꓲ ꓢꓯꓼ ꓐꓴ ꓔꓯ ꓟꓲ ꓬꓹ ꓢ ꓡꓰ ꓠꓽ ꓬꓲꓻ ꓖꓶ ꓐ ꓡ ꓟ ꓢꓯꓼ ꓙꓳˍ ꓟ ꓥ ꓡꓳ꓿ ꓠꓽ ꓑ ꓡꓰ ꓬꓲꓻ ꓙ ꓟꓶ ꓞꓶꓻ ꓔꓶ ꓙꓽˍ ꓟ ꓗꓪ ꓐꓰ ꓫꓵꓽ ꓒꓬꓹ ꓠꓻ ꓐꓰ ꓧꓪꓽ ꓖꓴ ꓙꓲ ꓧꓪꓽ ꓡꓰˍ ꓟ ꓮꓽ ꓔ ꓪ ꓠꓻ ꓔꓯ ꓟꓲ ꓓꓻ ꓡꓰ ꓝꓲ ꓐ ꓡ ꓟ ꓪꓴꓸ ꓠꓬꓲ ꓫꓵꓽ ꓒꓬꓹ ꓠꓻ ꓙꓳ ꓢꓴ ꓐꓴ ꓐꓱ ꓶ ꓪꓽ ꓜꓲ ꓜꓲˍ ꓡꓳ ꓐꓰ ꓐꓯ ꓓꓻˍ ꓟ ꓥ ꓡꓳ꓿ ꓠꓽ ꓑ ꓥꓪ ꓟꓶꓽ ꓘꓶꓻ ꓢꓲ ꓕꓯ ꓬꓲꓼ ꓟꓶ ꓟꓽ ꓓ ꓢꓴ ꓬꓲꓼ ꓟꓶ ꓫꓸ ꓢꓴ ꓐꓴˍ ꓟꓲ ꓬꓲꓻ ꓙ ꓟꓶ ꓞꓶꓻ ꓔꓶ ꓔꓯ ꓚ ꓖꓶ ꓠꓯꓹ ꓡꓳ꓿ ꓬꓲꓻ ꓙ ꓟꓶ ꓞꓶꓻ ꓔꓶ ꓘꓴꓽ ꓗꓪ ꓠꓬ ꓙꓳ ꓙꓳ ꓬꓲꓼ ꓟꓶ ꓡꓰ ꓝꓲˍ ꓟ ꓬꓲꓼ ꓟꓶ ꓢ ꓡꓰ ꓝꓲˍ ꓟ ꓢꓯꓼ ꓙꓳˍ ꓡꓳ ꓐꓰ ꓠꓯꓸ ꓞꓲꓼ ꓙꓳ ꓔꓯ ꓟꓳꓸ ꓢꓷꓸ ꓠꓲꓹ ꓙꓳ ꓢꓴ ꓐꓴ ꓡꓰ ꓐꓯ ꓓꓻ ꓟ ꓥ ꓡꓳ꓿ ꓠꓽ ꓑ ꓞꓳ ꓟꓬꓸ ꓢꓶꓽ ꓢꓯꓼ ꓙꓳ ꓡ ꓓꓴ ꓐꓱ ꓶ ꓬꓲꓻ ꓙ ꓟꓶ ꓞꓶꓻ ꓔꓶ ꓠꓬ ꓬꓲꓻ ꓙ ꓐ ꓡ ꓟ ꓥ ꓡꓳ꓿ ꓬꓲꓻ ꓙ ꓟꓶ ꓞꓶꓻ ꓔꓶ ꓔꓯ ꓮ ꓕꓯꓽ ꓟꓲ ꓚ ꓖꓶˍ ꓠꓬ ꓟꓬꓸ ꓢꓶꓽ ꓗꓪ ꓒꓱꓼ ꓡ ꓗꓴˍ ꓟ ꓠꓻ ꓕꓲ ꓫꓵꓽ ꓔꓯ ꓗꓽ ꓕ ꓙ ꓐ ꓡ ꓡꓳ ꓐꓰ ꓢꓷ ꓪ ꓡꓳ꓿ ꓠꓽ ꓑ ꓫꓵꓽ ꓬꓲ ꓙꓬ ꓟꓶ ꓞꓶ ꓔꓶꓸ ꓗꓪ ꓮꓠ-ꓔꓲ-ꓮꓳ-ꓢꓲ-ꓓꓯꓼ ꓘꓳ-ꓑ-ꓪꓴ ꓢꓷꓸ ꓢ ꓙꓰ ꓙꓳˍ ꓡꓳ ꓐꓰ ꓢꓷꓸ ꓪˍ ꓟ ꓥ ꓢꓲ ꓦꓲ ꓟ ꓗꓷ ꓢ ꓮꓽ ꓙꓵ ꓗꓷ ꓢ ꓐꓰ ꓧꓪꓽ ꓗꓴ ꓜꓲ ꓠꓻ ꓓꓴ ꓔꓯ ꓟꓽ ꓒꓬꓱꓼ ꓡ ꓠꓹ ꓗꓽ ꓕ ꓗꓷ ꓔꓬ ꓟ ꓥ ꓡꓳ꓿ ꓧꓪꓽ ꓗꓴ ꓜꓲ ꓗꓪ ꓠꓻ ꓓꓴ ꓓꓴ ꓡꓰˍ ꓕꓯ ꓥ ꓟꓲ ꓠꓻ ꓓꓴ ꓓꓻ ꓡꓰ ꓢ ꓡꓳ꓿ ꓕꓱ ꓟ ꓡꓰ ꓟꓽ ꓞꓲ ꓧꓪꓽ ꓗꓴ ꓓꓵ ꓐꓱ ꓶ ꓓꓳꓼ ꓒꓱꓼ ꓡ ꓟ ꓔꓯ ꓟꓲ ꓐꓬ ꓡꓰ ꓝꓲ ꓐꓽ ꓡ ꓟ ꓥ ꓡꓳ꓿ ꓠꓽ ꓑ ꓦꓲ ꓬꓲ ꓙꓬ ꓟꓶ ꓞꓶ ꓔꓶꓸ ꓗꓪ ꓙꓳˍ ꓟ ꓐꓽˍ ꓟ ꓪꓲ-ꓔ-ꓟꓲ A꓾ ꓪꓲ-ꓔ-ꓟꓲ C ꓐꓴ ꓠꓬ ꓣꓳ ꓧꓪꓽ ꓗꓴ ꓓꓵ ꓗꓪ ꓣꓱꓽ ꓟꓽ ꓬꓯꓼ ꓟ ꓬꓲ ꓞꓲ ꓗꓳ-ꓡꓯ-ꓢꓴ-ꓕ-ꓣꓳ ꓐꓴ ꓔꓯ ꓠꓲꓸ ꓡꓰ ꓝꓲ ꓢꓲ ꓠꓲꓹ ꓟ ꓫꓵꓽ ꓙꓴꓽ ꓛꓵꓽ ꓡꓰˍ ꓟ ꓐꓰ ꓠꓲꓹ ꓟ ꓠꓽ ꓒꓱꓼ ꓡ ꓟ ꓗꓪ ꓐꓰ ꓗꓽ ꓕ ꓐꓽ ꓡ ꓡꓳ ꓐꓰ ꓢꓷ ꓪˍ ꓟ ꓥ ꓡꓳ꓿ ꓠꓽ ꓑ ꓗꓴ ꓢꓷꓸ ꓠꓲꓹ ꓙꓳ ꓢꓴ ꓐꓴ ꓡꓰ ꓧꓪ ꓟꓰ ꓠꓬꓲ ꓔ ꓟ ꓗꓪ ꓠꓬ ꓓꓻ-ꓬ-ꓐꓲ ꓐꓯ ꓟ ꓢꓲ ꓛꓳ ꓠꓻ ꓐꓰ ꓗꓴ ꓓꓵ ꓡꓲ ꓢꓴ ꓐꓴ ꓗꓪ ꓒꓱꓼ ꓗꓪ ꓟ ꓓꓻ-ꓬ-ꓐꓲ ꓢꓲ ꓛꓳ ꓠꓻ ꓔꓯ ꓗꓽ ꓕ ꓙ ꓐꓽ ꓡ ꓡꓳ꓿ ꓡꓳ ꓬꓰˍ ꓟ ꓕꓲ ꓚꓱꓹ ꓥ ꓟ ꓠꓽ ꓑ ꓞꓲ ꓬꓲ ꓙꓬ ꓟꓶ ꓞꓶ ꓔꓶꓸ ꓠꓬ ꓪꓲ-ꓔ-ꓟꓲ C ꓮꓽ ꓟꓬꓹ ꓙꓳˍ ꓟ ꓪꓴꓸ ꓠꓬꓲ ꓬꓲ ꓙꓬ ꓟꓶ ꓞꓶ ꓔꓶꓸ ꓔꓯ ꓮ ꓕꓯ ꓟꓲ ꓙꓽ ꓔꓬ ꓢꓴ ꓠꓬ ꓟꓽ ꓙꓽ ꓔꓬ ꓢꓴ ꓢꓲ ꓟꓽ ꓞꓲ ꓔꓬ ꓟꓽ ꓢ ꓟꓽ ꓗꓷ ꓡꓰ ꓐꓰ ꓢꓷꓸ ꓠꓲꓹ ꓙꓳ ꓢꓴ ꓐꓴ ꓡꓰ ꓐꓯ ꓟ ꓗꓷ ꓔ ꓟ ꓥ ꓡꓳ꓿ ꓮ ꓟꓶ ꓠꓬ ꓠꓻ ꓓꓴ ꓓꓽ ꓟ ꓐꓴ ꓔꓯ ꓟꓲ ꓗꓽ ꓕ ꓐꓽ ꓡ ꓟ ꓬꓲ ꓙꓬ ꓟꓶ ꓞꓶ ꓔꓶꓸ ꓝꓲ ꓖꓴ ꓙꓳˍ ꓟ ꓔꓯ ꓐꓯ ꓟ ꓗꓷ ꓗꓷ ꓟ ꓥ ꓡꓳ꓿ RVA ꓡꓲ ꓢꓴ ꓗꓪ ꓐꓰ ꓝꓸ ꓢꓲ ꓮ ꓡꓲ ꓡꓴ ꓫꓵ ꓐꓯ ꓟ ꓖꓶ ꓡ ꓟ ꓔꓯ ꓢꓷꓸ ꓠꓲꓹ ꓫꓵˍ ꓠꓬ RVA ꓡꓲ ꓢꓴ ꓑꓰꓸ ꓛꓲ ꓔꓯ ꓡꓯꓸ ꓘꓰ ꓢꓲ ꓩꓳ ꓡꓳ ꓬꓰ ꓖꓶ ꓡꓯ꓿ ꓠꓽ ꓠꓹ ꓢꓲ ꓖꓶ ꓔꓬ ꓢꓴ ꓮꓽ ꓙꓵ ꓔꓯ ꓮꓽ ꓘꓶꓽ ꓫ ꓟꓳ ꓪ꓿ ꓕꓱ ꓕꓲ ꓑ ꓗꓪ ꓠꓬ ꓠꓽ ꓠꓬꓲˍ ꓟ ꓔꓯ ꓒꓳꓹ ꓟ ꓖꓶˍ ꓟ ꓚꓱꓹ ꓔꓯ ꓔꓲ ꓒ ꓤ ꓣꓳ ꓒꓴ ꓗꓪ ꓐꓰ ꓚ ꓟꓸ ꓖꓶ ꓡ ꓥꓳ꓿ ꓧꓪ ꓧꓪ ꓕꓱ ꓕꓲ ꓙꓵꓹ ꓠꓽ ꓠꓬꓲˍ ꓟ ꓔꓯ ꓒꓳꓹ ꓟ ꓖꓶˍ ꓟ ꓙꓲꓽ ꓗꓪ ꓠꓬ ꓐꓳ ꓟꓳ ꓕꓲ ꓛꓱꓽ ꓔꓯ ꓢꓲ ꓟꓬꓲ ꓘꓹ ꓔꓳ ꓒꓳꓹ ꓟꓬꓽ ꓖꓹ ꓖꓽ ꓐꓯˍ ꓟ ꓘꓹ ꓗꓪ ꓔꓬ ꓟ ꓟꓲ ꓔꓳ ꓐꓳ ꓟꓬꓲ ꓐꓯ ꓢꓴ ꓟ ꓡꓰ ꓠꓽ ꓠꓬꓲˍ ꓟ ꓔꓯ ꓐꓯ ꓟꓸ ꓖꓶ ꓓꓴ ꓥꓳ꓿ ꓬꓲ ꓡꓰ ꓠꓽ ꓠꓬꓲ ꓔ ꓟ ꓠꓬ ꓢꓲꓽ ꓫꓬ ꓟ ꓢ ꓣꓳ ꓕꓲ ꓗꓳꓹ ꓓꓵ ꓙꓱꓽ ꓔꓯ ꓟꓳꓸ ꓬꓲ ꓡꓰ ꓠꓽ ꓠꓬꓲ ꓔ ꓟ ꓙꓳˍ ꓡꓳ꓿ ꓢꓲꓽ ꓫꓬ ꓟ ꓢ ꓣꓳ ꓕꓲ ꓗꓳꓹ ꓓꓵ ꓐꓯˍ ꓟ ꓠꓬ ꓮ ꓡꓲ ꓪꓴꓸ ꓠꓬꓲ ꓠꓲ ꓕꓱ ꓡꓰ ꓢ ꓣꓳ ꓕꓲ ꓗꓳꓹ ꓓꓵ ꓐꓰ ꓟꓬꓱ ꓖꓶ ꓔ ꓟ ꓥ ꓐꓰ ꓕꓱ ꓡꓱ ꓐꓯˍ ꓡꓳ꓿ ꓢ ꓣꓳ ꓕꓲ ꓗꓳꓹ ꓓꓵ ꓐꓯˍ ꓟ ꓠꓬ ꓙꓲ-ꓢꓴ ꓢꓲ ꓤ ꓐꓴ ꓙꓲ ꓔꓬ ꓟ ꓙꓲ ꓠꓲꓹ ꓓꓽ ꓟ ꓥ ꓡꓳ꓿ ꓖꓳ ꓟ ꓠꓬ ꓮ ꓡꓲꓳ ꓫꓵꓽ ꓥ ꓐꓯˍ ꓠꓬ ꓪꓴ-ꓢ ꓠꓬ ꓕꓲ ꓟ ꓥ ꓢꓲ ꓢ ꓣꓳ ꓢꓲ ꓕꓲ ꓗꓳꓹ ꓓꓵ ꓥ ꓟ ꓔꓯ ꓐꓯ ꓠꓲꓹ ꓫꓵˍ ꓟ ꓥ ꓡꓳ꓿ ꓢ ꓣꓳ ꓟ ꓢꓲ ꓕꓲ ꓟ ꓥ ꓟ ꓔꓯ ꓐꓯ ꓠꓲꓹ ꓫꓵˍ ꓟ ꓥ ꓪ꓿ ꓮ ꓡꓲ ꓔ ꓠꓲ ꓢ ꓣꓳ ꓟ ꓢꓲ ꓕꓲ ꓣꓳ ꓗꓷ ꓮ ꓡꓲ ꓔ ꓠꓲ ꓢ ꓣꓳ ꓟ ꓢꓲ ꓕꓲ ꓟ ꓗꓷ ꓡꓰ ꓥ꓿ ꓕꓱ ꓟ ꓠꓬ ꓚꓲ ꓘꓶꓽ ꓓꓽ ꓟ ꓣꓳ ꓟꓲ ꓠꓯ ꓞꓳ ꓤ ꓙꓽ ꓜꓲꓼ ꓠꓲꓹ ꓢꓷꓸ ꓠꓲꓹ ꓡꓰ ꓢꓷꓸ ꓫꓸ ꓔ ꓟ ꓕꓲ ꓫꓵꓽ ꓥ ꓡꓳ꓿ ꓖꓳ ꓡꓱ ꓢꓲ ꓠꓬꓲ ꓢ ꓣꓳ ꓕꓲ ꓗꓳꓹ ꓓꓵꓽ ꓚꓱꓹ ꓔꓯ ꓟꓳꓸ ꓞꓳ ꓤ ꓮꓽ ꓟꓬꓹ ꓠꓬ ꓬꓲ ꓟꓸ ꓟꓲ ꓒꓶꓻ ꓟꓸ ꓖꓶ ꓠꓹ ꓟ ꓢꓯꓼ ꓕꓵꓼ ꓡꓳꓹ ꓪ꓿ ꓕꓲ ꓐꓱ ꓐꓯˍ ꓟ ꓠꓬ ꓢ ꓗꓴꓸ ꓙꓳˍ ꓟ ꓶꓻ ꓤ ꓕꓲ ꓫꓵꓽ ꓔꓯ ꓟꓸ ꓢꓷ ꓢ ꓗꓴꓸ ꓙꓳˍ ꓥ ꓟꓲ ꓕꓲ ꓟ ꓥ ꓐꓰ ꓕꓱ ꓡꓰ ꓒꓳꓹ ꓟꓸ ꓖꓶ ꓫꓬꓼ ꓟꓲ ꓙꓳˍ ꓥ꓿ ꓕꓲ ꓐꓱ ꓠꓬ ꓢꓲꓹ ꓜꓲ ꓔꓯ ꓛꓳꓽ ꓢꓲ ꓠꓲ ꓢꓲꓹ ꓜꓲ ꓠꓬ ꓬꓲ ꓫꓵꓸ ꓗꓪ ꓐꓰ ꓣꓳ ꓡ ꓬꓲ ꓜꓲ ꓒꓬꓱꓼ ꓡ ꓖꓳ ꓟ ꓡꓰ ꓟꓽ ꓞꓲ ꓢꓯꓸ ꓔꓬ ꓟ ꓒꓬꓱꓼ ꓡ ꓠꓹ ꓟ ꓠꓬ ꓬꓲ ꓘꓴꓽ ꓗꓪ ꓬꓲꓻ ꓙꓰ ꓙꓳ ꓕꓱ ꓟ ꓡꓰ ꓐꓰ ꓥ ꓡꓳ꓿ ꓕꓱ ꓟ ꓮꓽ ꓙꓵ ꓔꓯ ꓢꓲ ꓕꓲ ꓜꓲ ꓐꓯˍ ꓟ ꓡꓰ ꓐꓰ ꓕꓲ ꓡꓰ ꓬꓲ ꓫꓵꓸ ꓗꓪ ꓚꓳ ꓣꓳ ꓡ ꓢꓲ ꓬꓲ ꓜꓲ ꓓꓽ ꓟ ꓗꓷ ꓡꓰ ꓬꓲ ꓛꓰꓽ ꓙꓳ ꓡ ꓬꓲ ꓘꓴꓽ ꓗꓪ ꓬꓲꓻ ꓙꓰ ꓙꓳ ꓕꓱ ꓡꓰ ꓔ ꓥ ꓟꓲ ꓮꓽ ꓙꓵ ꓔꓯ ꓕꓲ ꓟ ꓐꓯˍ ꓟ ꓡꓰ ꓐꓰ ꓕꓲ ꓡꓰ ꓕꓲ ꓜꓲ ꓐꓯˍ ꓟ ꓡꓰ ꓐꓰ ꓕꓲ ꓡꓰ ꓪꓴ-ꓢ ꓥ ꓟꓲ ꓖꓳ ꓟ ꓡꓰ ꓐꓰ ꓕꓲ ꓡꓰ ꓥ ꓡꓳ꓿ ꓪꓴ-ꓢ ꓥ ꓟꓲ ꓬꓲ ꓧꓪꓽ ꓖꓳ ꓓꓱ ꓔꓯ ꓒꓯꓽ ꓟꓽ ꓙꓲˍ ꓟ ꓡꓰ ꓐꓰ ꓕꓲ ꓡꓰ ꓢ ꓣꓳ ꓕꓲ ꓗꓳꓹ ꓓꓱ ꓕꓱ ꓡꓰ ꓐꓯˍ ꓟ ꓥ ꓡꓳ꓿ ꓢꓲ ꓒꓽ ꓬꓰ-ꓢꓴ ꓟꓴꓽ ꓗꓪ ꓗꓪ ꓓꓯ ꓙꓰ ꓗꓷ ꓠꓬꓲ ꓢꓲ ꓗꓪ ꓙꓲ-ꓢꓴ ꓢꓲ ꓤ ꓐꓴ ꓠꓬ ꓬꓲ-ꓢꓷ-ꓡꓰ-ꓡ ꓞꓳ ꓐꓴ ꓙꓲ ꓔꓬ ꓟ ꓬꓴ-ꓓ ꓙꓲ ꓠꓲꓹ ꓠꓯꓸꓼ ꓗꓪ ꓬꓴ-ꓓ ꓙꓲ ꓠꓲꓹ ꓐꓰ ꓕꓲ ꓪꓽ ꓪꓽ ꓘꓴˍ ꓟ ꓙꓱ-ꓣꓴ-ꓢ-ꓡꓱ ꓪꓽ ꓘꓴ ꓦꓲ ꓗꓪ ꓪꓽ ꓘꓴˍ ꓟ ꓕꓱ ꓡꓰ ꓬꓰˍ ꓐꓷ꓿ ꓖꓳ ꓕꓯ ꓬꓲ ꓪꓽ ꓙꓲ ꓔꓬ ꓟ ꓠꓬ ꓮ ꓡꓲ ꓙꓲ ꓔꓬ ꓥ ꓐꓯˍ ꓠꓬ ꓐꓹ ꓐ ꓪꓴ-ꓢ ꓠꓬ ꓚꓰꓼ ꓢꓴ ꓢꓲ ꓒꓽ ꓬꓰ-ꓢꓴ ꓙꓲ-ꓢꓴ ꓠꓬ ꓢꓲ ꓒꓽ ꓢꓲꓽ ꓫꓬ ꓟ ꓦ ꓠꓬ ꓠꓲꓸ ꓗꓳꓹ ꓟꓲ ꓗꓳꓹ ꓖꓶ ꓢꓴ ꓢꓯꓼ ꓖꓶ ꓢꓴ ꓢꓷꓸ ꓠꓲꓹ ꓖꓶ ꓢꓴ ꓐꓰ ꓕꓱ ꓡꓱ ꓙꓲ ꓡꓳꓹ ꓬꓳ ꓫꓬꓼ ꓐꓷ꓿ ꓬꓲ ꓪꓽ ꓠꓯꓸꓼ ꓗꓪ ꓢ ꓣꓳ ꓕꓲ ꓗꓳꓹ ꓓꓵ ꓐꓯˍ ꓟ ꓙꓲ ꓣꓳ ꓫꓵꓽ ꓟꓽ ꓙꓳ ꓐꓷ꓿ ꓓꓵꓽ ꓙꓽ ꓥ ꓟꓲ ꓟꓽ ꓓꓵꓽ ꓙꓽ ꓠꓬꓲ ꓐꓷ꓿ ꓢꓲꓽ ꓫꓬ ꓕꓳ ꓶ ꓗꓪ ꓥ ꓟꓲ ꓢ ꓣꓳ ꓕꓲ ꓗꓳꓹ ꓓꓵ ꓐꓯˍ ꓟ ꓗꓽ ꓕꓱ ꓡꓱ ꓐꓯ ꓔ ꓟ ꓠꓬ ꓟꓽ ꓙꓳ ꓐꓷ꓿ ꓟ-ꓕꓲ ꓕꓳ ꓶ 28 ꓕꓱ 19 ꓝꓲꓸ ꓗꓪ ꓠꓴ ꓪꓽ ꓙꓲ ꓢꓲ ꓞꓳ ꓫꓵꓽ ꓥ ꓔ ꓑꓳꓸ ꓔꓯ ꓢꓲ ꓤ ꓬꓲ ꓝꓲ ꓢꓲ ꓐꓹ ꓐ ꓮꓸ ꓐꓲ ꓢꓲꓽ ꓫꓬ ꓟ ꓦ ꓟꓬꓱ ꓗꓪ ꓐꓰ ꓬꓲ ꓪꓽ ꓔꓯ ꓖꓳ ꓓꓱ ꓔꓲꓹ ꓖꓶ ꓐꓰ ꓕꓱ ꓡꓱ ꓐꓯ ꓔ ꓡꓳ꓿ ꓕꓱ ꓕꓲ ꓘꓳꓸ ꓗꓪ ꓢ ꓣꓳ ꓚꓱꓹ ꓔꓯ ꓣꓳ ꓡꓳꓸ ꓟꓳꓻ ꓪ ꓓꓻ ꓥ ꓟꓲ ꓢ ꓣꓳ ꓠꓬ ꓕꓲ ꓟ ꓥ ꓐꓰ ꓐꓯ ꓔ ꓟ ꓟꓽ ꓙꓳ ꓐꓷ꓿ ꓖꓳ ꓟ ꓡꓰ ꓐꓰ ꓕꓲ ꓡꓰ ꓢꓲ ꓓꓴ ꓐꓴ ꓢꓲ ꓒꓽ ꓬꓰ-ꓢꓴ ꓘꓰꓸ ꓬꓲ ꓢꓲ ꓗꓪ ꓛꓳ ꓢꓴ ꓠꓱꓸ ꓐꓯꓼ ꓥ ꓟꓲ ꓢ ꓣꓳ ꓕꓲ ꓗꓳꓹ ꓓꓵ ꓐꓯˍ ꓟ ꓐꓯ ꓦꓲ ꓟ ꓟꓽ ꓙꓳ ꓐꓷ꓿ 2 ꓘꓳ-ꓡꓳ-ꓕꓴ 13 ꓕꓱ 14 ꓝꓲꓸ 1 ꓘꓳ-ꓡꓳ-ꓕꓴ 12 ꓕꓱ 4 ꓝꓲꓸ ꓗꓪ ꓐꓰ 5 ꓝꓲꓸ꓾ ꓬꓲ-ꓩꓴ-ꓢꓳ 4 ꓕꓱ 4 ꓝꓲꓸ ꓗꓪ ꓐꓰ 6 ꓝꓲꓸ꓾ 1 ꓒꓲ-ꓕꓱ 1 ꓕꓱ 2 ꓝꓲꓸ꓾ ꓟꓳꓸ ꓖꓶ ꓓꓴ ꓕꓳ ꓶ 1 ꓕꓱ 4 ꓝꓲꓸ ꓗꓪ ꓐꓰ 5 ꓝꓲꓸ ꓗꓪ ꓟ ꓐꓹ ꓐ ꓮ ꓐꓲ ꓢꓲꓽ ꓫꓬ ꓟ ꓦ ꓐꓯˍ ꓟ ꓕꓱ ꓟ ꓚꓱꓹ ꓔꓯ ꓣꓳ ꓡꓳꓸ ꓟꓳꓻ ꓪ ꓓꓽ ꓡꓳ꓿ ꓖꓳ ꓡꓱ ꓥ ꓟꓲ ꓢ ꓣꓳ ꓠꓬ ꓕꓲ ꓟ ꓥ ꓡꓳ ꓐꓯ ꓔ ꓟ ꓟꓽ ꓙꓳ ꓐꓷ꓿ ꓐꓯ ꓡꓳꓸ ꓬꓰˍ ꓟ ꓡꓰ ꓐꓰ ꓕꓲ ꓡꓰ ꓬꓲ ꓪꓽ ꓠꓬ ꓙꓲ-ꓢꓴ ꓢꓲ ꓒꓽ ꓠꓬ ꓐꓹ ꓐ꓾ ꓬꓰ-ꓢꓴ ꓙꓲ-ꓢꓴ ꓠꓬ ꓢꓲ ꓒꓽ꓾ ꓢꓲꓽ ꓫꓬ ꓟ ꓦ ꓠꓬ ꓠꓲꓹ ꓗꓳꓹ ꓟꓬ ꓗꓴꓸ ꓖꓶ ꓢꓴ ꓕꓱ ꓡꓱ ꓓꓰꓽ ꓢꓷꓸ ꓙꓲ ꓡ ꓢꓲ ꓠꓬꓲ ꓮ ꓤ ꓮ ꓤ ꓠꓬ ꓕꓱ ꓟ ꓚꓱꓹ ꓔꓯ ꓟꓳꓸ ꓓꓵꓽ ꓙꓽ ꓡ ꓟ ꓙꓳˍ ꓡꓳ꓿ ꓮ ꓡꓲ ꓓꓵꓽ ꓙꓽ ꓡ ꓥ ꓐꓯ ꓠꓬ ꓢ ꓣꓳ ꓗꓷ ꓡꓰ ꓪ꓾ ꓪꓴ-ꓢ ꓠꓬ ꓕꓲ ꓟ ꓥ ꓐꓯ ꓪ꓾ ꓟꓬꓱ ꓠꓽ ꓠꓲ ꓢ ꓟ ꓙꓳ ꓔꓬ ꓕꓽ ꓠꓽ ꓠꓲ ꓟꓽ ꓜꓳꓽ ꓓꓳ ꓕꓱ ꓡꓱ ꓓꓵꓽ ꓙꓽ ꓡ ꓟ ꓙꓳ ꓐꓷ꓿ ꓖꓳ ꓡꓱ ꓢꓲ ꓠꓬꓲ 100 ꓘꓳꓼ ꓖꓽ ꓡꓯꓼ ꓖꓽ ꓛꓲ ꓗꓪ ꓠꓬ ꓣꓳ-ꓟ ꓡꓳ ꓒꓱ ꓗꓪ ꓟ ꓗꓷ-ꓡꓯ-ꓟꓯ ꓐꓯ ꓢꓴ ꓟ ꓡꓰ ꓮ ꓡꓲ ꓐꓯ ꓔ ꓥ ꓐꓯ ꓠꓬ꓾ ꓮ ꓡꓲ ꓐꓯ ꓔ ꓥ ꓐꓯ꓾ ꓪꓴ-ꓢ ꓕꓲ ꓟ꓾ ꓙꓲ-ꓢꓴ ꓕꓲ ꓟ꓾ ꓢꓲꓽ ꓫꓬ ꓟ ꓦ ꓕꓲ ꓣꓳ ꓣꓳ ꓐꓰ ꓕꓲ ꓪꓺꓼ ꓔꓬ ꓢꓲ ꓢꓲ ꓒꓽ ꓬꓰ-ꓢꓴ ꓠꓯꓸꓼ ꓗꓪ ꓣꓳ ꓔꓯ ꓘꓴ ꓔ ꓟ ꓥ ꓡꓳ ꓐꓰ ꓕꓱ ꓡꓰ ꓐꓳ ꓔ ꓐꓷ꓿ ꓕꓱ ꓕꓲ ꓘꓴꓸ ꓗꓪ ꓢꓲ ꓒꓽ ꓬꓰ-ꓢꓴ ꓟꓬꓱ ꓗꓪ ꓐꓰ ꓐꓯˍ ꓟ ꓬꓲ ꓟꓸ ꓟꓲ ꓙꓳˍ ꓟ ꓔꓯ ꓕꓱ ꓡꓰ ꓐꓯ ꓔ ꓟ ꓔꓯ ꓡꓳꓸ ꓟꓳꓻ ꓪ ꓓꓽ ꓡꓳ꓿ ꓖꓳ ꓟ ꓡꓰ ꓐꓰ ꓕꓲ ꓡꓰ 100 ꓘꓳꓼ ꓙ ꓡꓰ ꓕꓯ ꓮꓸ-ꓓꓲ-ꓬꓳ ꓡꓳ ꓒꓱ ꓗꓪ ꓟ ꓲ-ꓠꓬ-ꓢꓲ-ꓬꓴ ꓡꓰ ꓮ ꓡꓲ ꓐꓯ ꓔ ꓥ ꓐꓯ ꓠꓬ꓾ ꓢꓲ ꓒꓽ ꓬꓰ-ꓢꓴ ꓙꓲ-ꓢꓴ꓾ ꓢꓲ ꓒꓽ ꓬꓰ-ꓢꓴ ꓙꓲ-ꓢꓴ ꓐꓹ ꓐ ꓪꓴ-ꓢ ꓐꓰ ꓢꓲꓽ ꓫꓬ ꓟ ꓦ ꓐꓯ ꓘꓶꓽ ꓔꓯ ꓠ ꓠꓹ ꓠꓬꓲ ꓔ ꓥ ꓐꓰ 110 ꓘꓳꓼ ꓛꓲ ꓕꓯ ꓕꓱ ꓡꓱ ꓐꓯ ꓡꓳꓹ ꓬꓰ ꓟ ꓥ ꓐꓷ꓿ ꓖꓳ ꓟ ꓡꓰ ꓐꓰ ꓕꓲ ꓡꓰ ꓢꓲꓽ ꓫꓬ ꓟ ꓙ-ꓢꓲ-ꓔꓲ ꓠꓲ ꓥ ꓟꓲ AD 100 ꓘꓳꓼ ꓐꓰ 165 ꓘꓳꓼ ꓠꓬꓲ ꓗꓴꓸ ꓚ ꓗꓪ ꓬꓲ ꓡꓰ ꓐꓳ ꓔ ꓟ ꓮꓸ ꓫꓵˍ ꓟꓲ ꓬꓲꓻ ꓐ ꓡ ꓢꓴ ꓐꓹ ꓐ ꓚꓱꓹ ꓙ ꓟ ꓬꓰ-ꓢꓴ ꓙꓲ-ꓢꓴ ꓢꓲꓽ ꓫꓬ ꓟ ꓦ ꓟꓬꓱꓽ ꓗꓪ ꓐꓰ ꓐꓰ ꓕꓱ ꓡꓱ ꓐꓳ ꓔ ꓟ ꓙꓳˍ ꓐꓷ꓿ ꓖꓳ ꓟ ꓡꓰ ꓐꓰ ꓕꓲ ꓡꓰ ꓮꓸ-ꓓꓲ-ꓣꓳ ꓗꓪ ꓟ ꓕꓲ-ꓬꓳ-ꓒꓲ-ꓡꓳ ꓡꓰ ꓐꓳ ꓔ ꓟ ꓠꓬ ꓮ ꓡꓲ ꓐꓳ ꓔ ꓥ ꓐꓯ ꓠꓬ꓾ ꓮ ꓡꓲ ꓐꓳ ꓔ ꓥ ꓐꓯ ꓠꓬ꓾ ꓐꓯ ꓘꓶꓽˍ ꓐꓰ ꓙꓽ ꓜꓲꓼ ꓠꓲꓹ ꓢꓷꓸ ꓠꓲꓹˍ ꓐꓰ ꓪꓴ-ꓢ ꓠꓬ ꓕꓲ ꓟ ꓥ ꓪ ꓡꓰ ꓐꓰ ꓕꓱ ꓡꓱ ꓐꓳ ꓔ ꓟ ꓙꓳ ꓐꓷ꓿ ꓖꓳ ꓟ ꓡꓰ ꓐꓰ ꓕꓲ ꓡꓰ ꓗꓸ ꓕꓯ ꓕꓲ ꓞꓲꓼ ꓗꓪ ꓟ ꓘꓴ ꓞꓳ ꓬꓲ ꓓꓵ ꓣꓱꓽ ꓢꓴ ꓥ ꓟ ꓔꓯ-ꓔꓴ-ꓡꓲ-ꓬ ꓡꓰ ꓐꓳ ꓔ ꓟ ꓠꓯꓸꓼ ꓗꓪ ꓥ ꓟꓲ ꓐꓹ ꓐ ꓤ ꓔꓲ ꓢꓲꓽ ꓫꓬ ꓟ ꓦ ꓐꓰ ꓕꓱ ꓡꓱ ꓜꓱꓽ ꓔ ꓟ ꓙꓳ ꓐꓷ꓿ ꓖꓳ ꓟ ꓡꓰ ꓐꓰ ꓕꓲ ꓡꓰ ꓢꓲꓽ ꓫꓬ ꓟ ꓙ-ꓢꓲ-ꓔꓲ꓾ ꓮ-ꓡꓯ-ꓜ-ꓓꓲ-ꓬ ꓡꓳ ꓒꓱ ꓗꓪ ꓟ ꓗꓷ-ꓡꓯ-ꓟꓯ꓾ ꓢꓲꓽ ꓫꓬ ꓟ ꓐ-ꓢꓲ꓾ ꓮ-ꓡꓯ-ꓜ-ꓓꓲ-ꓬ ꓗꓪ ꓚꓳ ꓠꓲ ꓮꓳ-ꓣꓲ-ꓙꓲ ꓐꓴ ꓥ ꓟꓲ AD 185 ꓘꓳꓼ ꓗꓪ ꓐꓰ 253 ꓘꓳꓼ ꓗꓪ ꓛꓲ ꓢ ꓣꓳ ꓕꓲ ꓗꓳꓹ ꓓꓵ ꓐꓯˍ ꓟ ꓬꓲ ꓟꓸ ꓟꓲ ꓙꓳˍ ꓟ ꓔꓯ ꓜꓱꓽ ꓡꓳꓹ ꓬꓰ ꓟ ꓔꓯ ꓡꓳꓸ ꓟꓳꓻ ꓪ ꓓꓽ ꓡꓳ꓿ ꓟꓽ ꓓ ꓠꓬ ꓘꓴ ꓞꓳ ꓠꓯꓸꓼ ꓗꓪ ꓟꓽ ꓪꓽ ꓡꓱꓼ ꓧꓳ ꓟꓽ ꓫꓱꓹ ꓡꓱꓼ ꓧꓳ ꓡ ꓟ ꓠꓬ ꓮꓸ ꓫꓵ ꓥ ꓐꓯ꓿ ꓢꓯ-ꓐꓯ-ꓡꓲ-ꓳ ꓐꓯ ꓢꓴ ꓟ ꓐꓰ ꓮ-ꓣꓲ-ꓳ ꓐꓯ ꓢꓴ ꓠꓬꓲꓽ ꓣꓳ ꓟ ꓕꓱ ꓕꓲ ꓠꓬꓲꓽ ꓣꓳ ꓠꓬ ꓔꓲ ꓒ ꓥ ꓡꓳ꓿ ꓕꓱ ꓕꓲ ꓠꓬꓲꓽ ꓣꓳ ꓐꓯˍ ꓟ ꓠꓬ ꓢ ꓣꓳ ꓕꓲ ꓗꓳꓹ ꓓꓵ ꓐꓯˍ ꓟ ꓬꓲ ꓟꓸ ꓟꓲ ꓟꓽ ꓙꓳˍ ꓟ ꓐꓯ ꓔꓴ ꓡ ꓟ ꓗꓪ ꓚꓳꓸ ꓠꓲ ꓘꓳ ꓢꓳ ꓠꓯꓸꓼ ꓗꓪ ꓢꓲ ꓛꓲ ꓓꓽ ꓟ ꓕꓱ ꓡꓱ ꓓꓳ ꓡ ꓟ ꓥ ꓐꓷ꓿ ꓛꓲ ꓡ ꓟ ꓕꓲ ꓫꓵꓽ ꓠꓽ ꓗꓪ ꓝꓸ ꓢꓷꓸ ꓐꓯ ꓟꓸ ꓖꓶ ꓓꓴ ꓥꓳ꓿ ꓠ ꓠꓹ ꓓꓴ ꓬꓰ ꓡꓯ꓿ ꓕꓱ ꓕꓲ ꓑꓹ ꓗꓪ ꓠꓬ ꓟꓴꓽ ꓖꓪ ꓡꓰ ꓫꓴ ꓒꓴ ꓖꓶ ꓓꓴ ꓬꓲ ꓙꓲ ꓥ ꓡꓳ꓿ RVA ꓡꓲ ꓢꓴ ꓢꓰ ꓔꓯ ꓠ ꓡꓳꓸ ꓢꓰ ꓗꓷ ꓔꓬ ꓢꓴ ꓕꓲ ꓟꓵ ꓕꓲ ꓟꓴꓽ ꓗꓪ ꓔꓬ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓐꓱ ꓟꓴꓽ ꓖꓪ ꓐꓳ ꓒ ꓮꓸ ꓞꓲ ꓡꓰ ꓐꓳ ꓔ ꓢꓲ ꓠꓬꓲ ꓬꓲ ꓚꓲ ꓛꓬ ꓗꓪ ꓔ ꓟ ꓥꓪ ꓠꓴꓽ ꓪꓴ-ꓢ ꓐꓯˍ ꓟ ꓟꓴꓽ ꓖꓪ ꓡꓰ ꓫꓴ ꓔꓯ RVA ꓡꓲ ꓢꓴ ꓢꓰ ꓔꓯ ꓠ ꓡꓳꓸ ꓢꓰ ꓗꓷ ꓔꓬ ꓢꓴ ꓕꓲ ꓟꓵ ꓕꓲ ꓟꓴꓽ ꓗꓪ ꓔꓬ ꓟ ꓐꓽ ꓟ ꓬꓲꓼ ꓤ ꓠꓬꓲ ꓤ ꓐꓴ ꓮꓽ ꓙꓵ ꓢꓴ ꓐꓱ ꓒꓴ ꓖꓶ ꓩꓴ ꓡ ꓥꓳ꓿ ꓠ ꓡꓳꓸ ꓢꓲ ꓢꓯꓼ ꓪꓽ ꓬꓲ ꓓꓴ ꓬꓲ ꓡꓯ ꓮꓽ ꓙꓵ ꓢꓴ ꓧꓪꓸ ꓧꓪ ꓔꓬ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓔꓬ ꓟꓲ ꓠꓵ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓶ ꓢꓴ ꓓꓵꓽ ꓙ ꓟ ꓪꓴ-ꓢ ꓢꓯꓼ ꓓꓬ ꓟ ꓬꓲꓻ ꓙꓬ ꓪ ꓠꓬꓲ ꓡꓳꓹ ꓬꓰ ꓟ ꓥꓪ ꓠꓴ ꓪꓴ-ꓢ꓿ꓪꓴ-ꓢ ꓠꓴ ꓔꓯ ꓒꓵꓽ ꓠꓲꓹ ꓗꓪ ꓐꓰ ꓥꓪ ꓠꓴ ꓟꓬꓱ ꓓꓳꓽ ꓖꓶ ꓔꓬ ꓥꓳ꓿ ꓠꓴ ꓠꓬ ꓮ ꓔꓬ ꓟꓲ ꓠꓵ ꓠꓲꓹ ꓢꓲ ꓒ ꓥꓳ꓿ ꓕꓲ ꓞꓲꓼ ꓕꓲ ꓑ ꓟ ꓶꓼ ꓓꓳ ꓢꓴ ꓠꓲꓹ ꓟ ꓫꓬꓹ ꓢꓴ ꓔꓯ ꓠꓲꓹ ꓗꓴ ꓟꓬ ꓪꓴ-ꓢ ꓠꓲꓹ ꓟ ꓫꓸ ꓢꓴ ꓔꓯ ꓠꓲꓹ ꓗꓴ ꓟꓬ ꓗꓴ ꓢꓴ ꓢꓯꓼ ꓟ ꓓꓳ ꓢꓴ ꓔꓯ ꓢꓯꓼ ꓖꓴ ꓢꓴ ꓕꓲ ꓚ ꓟ ꓪꓴ-ꓢ ꓢꓯꓸ ꓔꓬ ꓟ ꓫꓵꓽ ꓙ ꓥꓪ ꓠꓬꓲ ꓡꓳꓹ ꓬꓰ ꓟ ꓥꓪ ꓡꓳ ꓪꓴ-ꓢ ꓥꓪ ꓠꓬꓲ ꓡꓳꓹ ꓬꓰ ꓟ ꓥꓪ ꓠꓬꓲ ꓡꓳꓹ ꓬꓰ ꓟ ꓥꓪ ꓡꓳ ꓪꓴ-ꓢ꓿